ꓟꓲ ꓕꓳ ꓟ ꓪꓴ-ꓢ ꓐꓯ ꓘꓶ ꓪ ꓝꓳ ꓢꓳ ꓙ ꓡꓯꓽ ꓘꓳ ꓠꓹ ꓟ ꓬꓲ ꓡ ꓘꓳ ꓣꓴ ꓟꓶ꓿ ꓮ ꓟꓲ ꓟꓶ ꓘꓶ ꓥꓳ ꓐꓯ ꓠꓬ ꓡꓯꓼ ꓢꓴ ꓔꓯ ꓟꓳ ꓠꓲꓹ ꓟꓲ ꓠꓯꓹ ꓟꓯꓸ ꓢꓲ ꓒꓽ ꓬꓰ-ꓢꓴ ꓡꓰ ꓗꓹ ꓔꓯ ꓟꓳ ꓮꓽ ꓫꓵ ꓕꓯ ꓥꓳ ꓐꓯ ꓠꓬ ꓮ ꓡꓲ ꓙꓲ ꓚꓪ ꓟ ꓔꓯ ꓟꓳ ꓥ ꓟꓶ ꓥ꓿ ꓦ ꓟꓶ ꓥꓳ ꓐꓯ ꓠꓬ ꓣꓳ ꓮ ꓡꓲ ꓠꓲꓹ ꓠꓲ ꓚꓪ ꓥ ꓢꓲ ꓒꓽ ꓬꓰ-ꓢꓴ ꓡꓯ꓿ ꓖꓳ ꓡꓱ ꓔꓯ ꓟꓳ ꓣꓳ ꓕꓱ ꓡꓱ ꓢꓳ ꓙ ꓡꓯꓽ ꓘꓳ ꓓꓴ ꓥꓳ꓿ ꓖꓳ ꓡꓱ ꓥꓳ ꓐꓯ ꓠꓬ ꓬꓲ ꓪꓴꓸ ꓕꓲ ꓘꓶ ꓥꓪ ꓠ ꓠꓬꓲ ꓫꓬ ꓥꓪ ꓫꓵ ꓑꓳꓸ ꓓꓴ ꓠ ꓠꓬꓲ ꓐꓯ ꓠꓬ ꓥꓪ ꓕꓱ ꓡꓱ ꓗꓹ ꓟ ꓥꓪ ꓘꓴ ꓜꓲ ꓞꓳ ꓟ ꓟꓸ ꓟꓲ ꓟꓸ ꓔꓬ ꓕꓯ ꓥꓪ ꓘꓴ ꓜꓲ ꓞꓳ ꓢꓲ ꓤ ꓠꓬ ꓢ ꓪꓽ ꓣꓳ ꓥꓪ ꓪꓽ ꓣꓳ ꓟ ꓥ꓿ ꓕꓲ ꓗꓹ ꓕꓲ ꓧꓪ ꓠꓬ ꓞꓳ ꓪꓽ ꓫꓵꓽ ꓪꓽ ꓦꓶ ꓜꓴ ꓗꓪ ꓖꓳ ꓡꓱ ꓥ ꓟꓲ ꓕꓲ ꓟ ꓔꓲ ꓔꓬ ꓟ ꓑꓳꓸ ꓓꓴ ꓬꓲ ꓪꓽ ꓔꓯ ꓠ ꓠꓬꓲ ꓠ ꓠꓬꓲ ꓒꓳꓹ ꓘꓶꓽ ꓪ ꓝꓳ ꓕꓱ ꓡꓱ ꓫꓬꓼ ꓖꓶ ꓡꓯꓽ ꓘꓳ ꓬꓲ꓿ ꓕꓳ ꓐꓳ ꓓꓴ ꓥꓪ ꓔꓯ ꓬꓲ ꓫꓵꓽ ꓕꓱ ꓡꓱ ꓬꓲ ꓫꓱꓽ ꓕꓱ ꓡꓱ ꓗꓷ ꓡꓰ ꓗꓪ ꓫꓵꓽ ꓡꓰ ꓦꓴ ꓟ ꓥ꓿ ꓕꓳ ꓐꓳ ꓓꓴ ꓔꓲ ꓠ ꓠꓬꓲ ꓡꓯ ꓠꓴ ꓪꓽ ꓔꓲ ꓒꓳꓹ ꓡꓯ ꓐꓯ ꓦꓴ ꓟ ꓥ꓿ ꓢꓲ ꓒꓽ ꓬꓰ-ꓢꓴ ꓔꓯ ꓠꓴ ꓪꓽ ꓠꓲꓹ ꓠꓵ ꓥꓪ ꓠꓲꓹ ꓠꓵ ꓢꓴ ꓡꓯꓼ ꓒꓯꓹ ꓕꓯ ꓠꓬ ꓮꓽ ꓫꓬ ꓕꓯ ꓔ ꓖꓳ ꓟꓶ ꓤ ꓕꓯ ꓔ ꓦꓲ ꓠꓬ ꓮꓽ ꓞꓲ ꓞꓲ ꓟꓽ ꓡꓰꓳ꓿ ꓟꓽ ꓡꓰꓳ ꓥ꓿ ꓮ ꓪꓳ ꓠꓲꓹ ꓗꓪ ꓫꓵꓻ ꓢ ꓡꓰꓳ ꓥ꓿ ꓖꓳ ꓡꓱ ꓐꓯ ꓠꓬꓲ ꓘꓶꓻ ꓕꓲ ꓘꓶ ꓮ ꓡꓲ ꓕꓲ ꓜꓲ ꓟ ꓮ ꓡꓲ ꓫꓵꓽ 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 ꓠꓲꓹ ꓠꓵ ꓢꓲ ꓒꓽ ꓬꓰ-ꓢꓴ ꓔꓯ ꓠꓴ ꓪꓽ ꓮꓸ ꓫꓵ ꓡꓰ ꓐꓰ ꓠꓲꓹ ꓠꓵ ꓟꓸ ꓐ ꓢ-ꓟꓴ-ꓬꓲ ꓐꓯ ꓫꓬꓼ ꓟꓬ ꓢꓲ ꓒꓽ ꓣꓳ ꓤ ꓟꓶ ꓔꓯ ꓛꓱꓼ ꓡꓰ ꓢꓲ ꓒꓽ ꓬꓰ-ꓢꓴ ꓡ ꓡꓳ ꓟ ꓡꓰ ꓐꓰ ꓠꓲꓹ ꓠꓵ ꓮꓸ ꓫꓵ ꓡꓰ ꓐꓰ ꓠꓲꓹ ꓠꓵ ꓐꓯ ꓫꓵ ꓡ ꓪ ꓔꓲ ꓕꓯ ꓢꓲ ꓪ ꓔꓲ ꓡꓰ ꓐꓰ ꓠꓲꓹ ꓠꓵ ꓓꓳ ꓗꓪ ꓠꓲꓹ ꓑ ꓢꓴ ꓡꓰ ꓮ ꓡꓲ ꓐꓯ ꓚꓲ ꓛꓬ ꓡꓰ ꓠꓲꓹ ꓠꓵ ꓟ ꓫꓵ ꓠꓲꓹ ꓠꓵ ꓓꓳ ꓮ ꓡꓳ ꓮꓽ ꓘꓶꓸ ꓐꓳ ꓟꓳ ꓠꓲꓹ ꓠꓵ ꓟ ꓫꓵ ꓧꓪ ꓐꓳ ꓮꓽ ꓘꓶꓸ ꓐꓳ ꓟꓳ ꓠꓲꓹ ꓠꓵ ꓜꓳꓽ ꓢ ꓡꓰꓳ꓾ ꓠꓲꓹ ꓠꓵ ꓜꓳꓽ ꓢ ꓡꓰꓳ꓿ ꓢꓲꓽ ꓫꓬ ꓕꓳ ꓪ ꓬꓳ-ꓦ ꓕꓳ 3 ꓕꓱ 13 ꓝꓲ ꓕꓲ ꓡꓰ ꓐꓯ ꓠꓬ ꓠꓲꓹ ꓠꓵ ꓡꓳ꓾ ꓠꓲꓹ ꓠꓵ ꓡꓳ꓾ ꓠꓲꓹ ꓗꓪ ꓫꓵꓻ ꓢ ꓡꓰꓳ ꓥ꓿ ꓪꓴ-ꓢ ꓧꓹ ꓟꓽ ꓧꓹ꓾ ꓮ ꓕꓯ ꓦꓶ ꓥ ꓟꓽ ꓥ꓿ ꓠꓲꓹ ꓟꓲ ꓥꓪ ꓪꓴ-ꓢ ꓧꓹ ꓐꓯ ꓠꓴ ꓮ ꓕꓯ ꓟꓲ ꓕꓱ ꓡꓱ ꓐꓯ ꓥ꓿ ꓪꓴ-ꓢ ꓧꓹ ꓡꓳ꓿ ꓮ ꓕꓯ ꓟꓲ ꓪꓴ-ꓢ ꓠꓬ ꓠꓵ ꓠꓲꓹ ꓥꓳ꓾ ꓠꓲꓹ ꓠꓵ ꓟ ꓫꓬꓹ ꓧꓪ ꓐꓳ꓿ ꓠꓲꓹ ꓠꓵ ꓟ ꓕꓳ ꓟ ꓠꓴ ꓪꓽ ꓣꓳ ꓮ ꓡꓲ ꓠꓲꓹ ꓠꓵ ꓥ ꓟꓲ ꓢꓲꓽ ꓫꓬ ꓕꓳ ꓪ꓿ ꓢꓲ ꓒꓽ ꓬꓰ-ꓢꓴ ꓔꓯ ꓠꓲꓹ ꓠꓵ ꓟ ꓠꓴ ꓪꓽ ꓮ ꓡꓲ ꓠꓲꓹ ꓠꓵ ꓠꓵ ꓖꓳ ꓡꓱ ꓥ ꓟꓲ ꓥꓪ ꓔꓯ ꓔꓳꓹ ꓜꓳꓽ ꓟ ꓪ ꓝꓳ꓿ ꓢꓲ ꓒꓽ ꓬꓰ-ꓢꓴ ꓔꓯ ꓠꓲꓹ ꓠꓵ ꓕꓯ ꓪ ꓜꓲ ꓕꓶꓻ ꓡꓰ ꓟ ꓔꓯ ꓟꓳꓸ ꓪ ꓢꓲ ꓕꓱ ꓡꓱ ꓫꓬꓼ ꓖꓶ ꓬꓲ ꓠꓬꓲ ꓥꓪ ꓗꓴ ꓓꓵꓽ ꓪ ꓝꓳ꓿ ꓢꓷꓸ ꓙ ꓟꓳ ꓙ ꓟ ꓟ ꓝꓲ ꓥꓳ ꓠꓬ ꓡꓱ ꓟꓲ ꓥꓳ ꓐꓯ ꓠꓬ ꓔꓯ ꓔꓯ ꓘꓹ ꓠꓬ ꓟ ꓥ꓿ ꓕꓱ ꓟ ꓕꓱ ꓡꓱ ꓬꓲ ꓠꓬꓲ ꓣꓳ ꓕꓱ ꓡꓱ ꓠꓬꓲ ꓣꓳ ꓫꓬꓼ ꓖꓶ ꓡꓯꓽ ꓘꓳ ꓠꓲꓹ ꓫꓵˍ ꓡꓳ꓿ ꓚꓲ ꓛꓬ ꓣꓳ ꓕꓲ ꓐꓱ ꓠꓬ ꓪ ꓔꓲ ꓕꓯ ꓢꓲ ꓪ ꓔꓲ ꓡꓰ ꓐꓰ ꓠꓲꓹ ꓠꓵ ꓪ ꓔꓲ ꓔꓯ ꓣꓳ ꓮ ꓕꓯ ꓟꓲ ꓕꓯ ꓟꓳꓻ ꓓꓻ꓿ ꓖꓳ ꓐꓯ ꓠꓴ ꓮꓽ ꓘꓶꓸ ꓠꓲꓹ ꓠꓵ ꓠꓯ꓾ ꓠꓲꓹ ꓠꓵ ꓠꓯ꓾ ꓮꓽ ꓘꓶꓸ ꓠꓲꓹ ꓠꓵ ꓠꓯ ꓪ ꓔꓲ ꓔꓯ ꓠꓴ ꓣꓱꓽ ꓚꓳꓹ ꓟ ꓬꓲ ꓢꓷꓸ ꓟꓽ ꓢꓷꓸ ꓡꓯ꓿ ꓶꓼ ꓤ ꓔꓬ ꓡ ꓦ ꓦ ꓡꓰ ꓗꓷ ꓡꓳ ꓡ ꓟꓽ ꓥ ꓠꓴ ꓐꓯ ꓟꓽ ꓶꓼ ꓡꓰ ꓖꓯ ꓚꓬꓴ ꓢꓲ ꓒꓽ ꓥꓳ ꓐꓯ ꓠꓬꓲ ꓚꓬꓴ ꓢꓲ ꓒꓽ ꓪꓽ ꓠꓬꓲ ꓟꓽ ꓪꓽ ꓠꓬꓲ ꓪꓽ ꓠꓬꓲ ꓟ ꓠꓴ ꓪꓽ ꓠꓬꓲ ꓟ ꓠꓴ ꓠꓲꓹ ꓮꓽ ꓘꓶꓸ ꓠꓲꓹ ꓠꓵ ꓑꓶꓸ ꓦ ꓠꓲꓹ ꓠꓵ ꓑꓶꓸ ꓮ ꓡꓳ ꓮ ꓡꓲ ꓐꓯ ꓠꓲꓹ ꓠꓵ ꓑꓶꓸ ꓢꓴ ꓪꓽ ꓠꓬꓲ ꓢꓴ ꓓꓻ ꓟ ꓮ ꓪꓴꓽ ꓢꓴ ꓐꓳ ꓗꓽ ꓛꓬ ꓘꓶꓸ ꓙꓲ ꓑꓶꓸ ꓟ ꓙꓲ ꓑꓶꓸ ꓠꓽ ꓦ ꓮ ꓞꓳ ꓢ ꓐꓰ ꓡꓰ ꓘꓰꓽ ꓮ ꓞꓳ ꓐꓳ ꓗꓽ ꓛꓬ ꓙꓲ ꓮ ꓐꓳ ꓕꓳ ꓢ ꓔꓳ ꓟ ꓟꓽ ꓘꓹ ꓮ ꓫꓵ ꓡꓯ ꓟꓳ ꓒ ꓠꓲ ꓚꓬꓴ ꓢꓲ ꓒꓽ ꓡꓰ ꓐꓰ ꓠꓲꓹ ꓠꓵ ꓐꓯ ꓥꓪ ꓠꓲꓹ ꓠꓵ ꓟ ꓠꓲꓹ ꓠꓵ ꓜꓳꓽ ꓢꓯꓸ ꓡꓰꓳ꓿ ꓖꓳ ꓡꓱ ꓥ ꓟꓲ ꓠꓲꓹ ꓠꓵ ꓟ ꓫꓵꓽ ꓤ ꓧꓪ ꓤ ꓐꓴ ꓕꓲ ꓔꓳ ꓮ ꓫꓵ ꓡꓯ ꓠꓬꓲ ꓟ ꓕꓲ ꓟ ꓐꓯ ꓩꓴ ꓡ ꓟ ꓚꓲ ꓛꓬ ꓔꓯ ꓠꓲꓹ ꓠꓵ ꓟ ꓡꓰ ꓐꓰ ꓠꓲꓹ ꓠꓵ ꓓꓳ꓿ ꓚꓲ ꓛꓬ ꓔꓯ ꓠꓲꓹ ꓠꓵ ꓟ ꓠꓲꓹ ꓠꓵ ꓠꓲꓹ ꓠꓵ ꓥꓳ꓿ ꓕꓳ ꓗ ꓒꓳ ꓠ ꓣꓳ ꓢꓴ ꓡꓯꓼ ꓒꓯꓹ ꓕꓲ ꓕꓯ ꓠꓬ ꓡꓳ ꓗ ꓒꓳ ꓣꓳ ꓢꓴ ꓡꓳ ꓗ ꓒꓳ ꓡ ꓞꓲ ꓜꓽ ꓟ ꓜꓽ ꓠꓴ ꓮ ꓫꓵ ꓐꓴ ꓡꓴ ꓜꓽ ꓥ ꓠꓽ ꓡ ꓥ ꓚꓲ ꓛꓬ ꓠꓽ ꓮ ꓫꓵ ꓐꓴ ꓡꓴ ꓜꓽ ꓥ ꓮ ꓡꓳ ꓠꓽ ꓜꓽ ꓚꓲ ꓛꓬ ꓠꓲꓹ ꓠꓵ ꓟ ꓠꓲꓹ ꓠꓵ ꓫꓵꓻ ꓐꓯ ꓫꓵ ꓥꓳ ꓠ ꓥ ꓟꓲ ꓫꓵꓻ ꓚꓬ ꓐꓯ ꓥꓳ ꓡ ꓥ ꓠꓴ ꓟ ꓖꓳ ꓡꓯ ꓠꓲꓹ ꓠꓵ ꓢꓴ ꓐꓯ ꓬꓲ ꓢꓴ ꓔꓯ ꓠꓴ ꓮ ꓞꓲ ꓢꓲ ꓠꓲꓹ ꓠꓵ ꓐꓯ ꓕꓲ ꓐ ꓡ ꓠꓹ ꓥꓳ ꓠꓽ ꓠꓲ ꓠꓲꓹ ꓠꓵ ꓟ ꓐꓯ ꓗꓪ ꓟ ꓕꓲ ꓟꓵ ꓕꓲ ꓫꓬ ꓠꓲꓹ ꓠꓵ ꓡꓳ꓿ ꓠꓲ ꓮ ꓟꓲ ꓘꓶꓽ ꓥꓪ ꓒ ꓡ ꓜꓳ ꓐ ꓜꓽ ꓕꓲ ꓔꓳ ꓪ꓿ ꓮ ꓡꓳ ꓪꓴ-ꓢ ꓠꓬ ꓠꓲꓹ ꓠꓵ ꓓꓳ꓾ ꓮ ꓪꓴꓽ ꓠꓬ ꓪꓴ-ꓢ ꓠꓲꓹ ꓠꓵ ꓓꓳ꓾ ꓪꓴ-ꓢ ꓠꓲꓹ ꓠꓲꓹ ꓑꓶꓸ ꓓꓴ ꓓꓳ꓿ ꓠꓵ ꓠꓲꓹ ꓡꓰ ꓠꓵ ꓠꓲꓹ ꓡꓰ ꓠꓵ ꓠꓲꓹ ꓡꓰ ꓕꓱ ꓕꓽ ꓠꓲꓹ ꓟꓲ ꓕꓲ ꓔꓳ ꓑꓰ ꓥꓪ ꓠꓵ ꓠꓲꓹ ꓐꓯ ꓥꓳ ꓡ ꓥ꓿ ꓠꓲꓹ ꓠꓵ ꓟ ꓠꓲꓹ ꓠꓵ ꓟ ꓫꓬꓹ ꓧꓪ ꓐꓴ ꓪꓴ-ꓢ ꓔꓯ ꓠꓲꓹ ꓠꓵ ꓟ ꓕꓳ ꓟ ꓠꓬ ꓥꓪ ꓪ ꓞꓳ ꓔꓳ ꓜꓳꓽ ꓟ ꓡꓰ ꓐꓰ ꓥꓪ ꓫꓬꓼ ꓖꓶ ꓠꓬꓲ ꓫꓵ ꓟ ꓠꓬ ꓣꓳ ꓠꓲꓹ ꓠꓵ ꓟ ꓦꓲ ꓢꓲ ꓟ ꓥ ꓠꓬ ꓣꓳ ꓩꓯ ꓡꓰ ꓐꓰ ꓠꓲꓹ ꓠꓵ ꓡ ꓐꓯ ꓡ꓿ ꓥ ꓟ ꓥ ꓠꓴ ꓣꓳ ꓦꓲ ꓘꓪ ꓜꓳ ꓢꓴ ꓣꓳ ꓩꓯ ꓟ ꓜꓳ ꓝꓳ ꓩꓯ ꓟ ꓬꓲ ꓝꓳ ꓮ ꓡꓳ ꓠꓲꓹ ꓠꓵ ꓟ ꓩꓯ ꓟ ꓣꓳ ꓬꓲ ꓤ ꓥ ꓬꓲ ꓤ ꓮ ꓡꓳ ꓬꓲ ꓪꓴꓸ ꓕꓲ ꓣꓳ ꓟ ꓐꓯ ꓫꓵ ꓡꓯ ꓮ ꓡꓳ ꓫꓬꓳ ꓥꓪ ꓔꓯ ꓔꓳ ꓜꓳꓽ ꓟ ꓪꓴ-ꓢ ꓔꓯ ꓠꓲꓹ ꓠꓵ ꓟ ꓕꓳ ꓟ ꓥꓪ ꓠꓲꓹ ꓠꓵ ꓗꓴꓸ ꓡ ꓟ ꓮ ꓟꓬ ꓘꓳꓽ ꓟ ꓜꓳ꓿ ꓪꓴ-ꓢ ꓔꓯ ꓠꓲꓹ ꓠꓵ ꓟ ꓕꓳ ꓟ ꓧꓶꓸ ꓕꓯ ꓠꓬ ꓥꓪ ꓮ ꓔꓯ ꓠꓯꓸ ꓕꓲ ꓠꓬꓲ ꓡꓰ ꓟꓸ ꓒ ꓬꓲ ꓤ ꓥꓳ꓿ ꓥ ꓖꓳ ꓡꓱ ꓥ ꓟꓲ ꓪꓴ-ꓢ ꓐꓯ ꓟ ꓮ ꓡꓲ ꓗꓹ ꓟꓽ ꓢꓲ ꓥꓪ ꓠꓴꓽ ꓐꓽ ꓟꓸ ꓙ ꓟ ꓦ ꓥꓪ ꓙꓬ ꓫꓵꓸ ꓗꓴ ꓜꓲꓽ ꓟꓽ ꓙꓳ꓿ ꓥ ꓬꓲ ꓔꓯ ꓬꓲ ꓪꓽ ꓘꓴ ꓦꓬꓼ ꓟꓸ ꓥꓪ ꓠꓴ ꓥꓪ ꓙꓳ ꓜꓲ ꓒꓶꓽ ꓑꓹ ꓪ ꓟꓸ ꓖꓳ ꓡꓱ ꓬꓲ ꓔꓬ ꓫꓵꓽ ꓡ ꓞꓳ ꓡꓯ꓿ ꓠꓲꓹ ꓟꓲ ꓥꓪ ꓠꓴꓽ ꓐꓽ ꓮꓽ ꓐꓽ ꓕ ꓔꓬ ꓥꓳ꓿ ꓬꓲ ꓢꓷꓸ ꓥꓪ ꓦ ꓟꓶ ꓞꓲ 2001 ꓘꓳꓼ ꓢꓲ ꓒꓽ ꓬꓰ-ꓢꓴ ꓙꓲ-ꓢꓴ ꓔꓯ ꓣꓴ ꓟꓶ ꓡꓰ꓿ ꓮꓸ ꓫꓵ ꓑꓶꓸ ꓓꓴ ꓮ ꓡꓲ ꓪ ꓝꓴꓸ ꓣꓴ ꓟꓶ ꓡꓰ꓿ ꓢꓲ ꓛꓲ ꓕꓲ ꓟ ꓙꓳ ꓡꓳ꓿ ꓧꓪꓽ ꓧꓪ ꓬꓰ ꓡꓯꓽ ꓗꓪ ꓢꓴ ꓔꓯ ꓩꓴ ꓗꓷ꓾ ꓢꓴ ꓔꓯ ꓩꓴ ꓪ ꓡꓱ ꓮ ꓪꓯꓼ ꓥ ꓐꓯ ꓙ ꓦꓴ ꓟ ꓮ ꓡꓳ ꓛꓲ ꓒꓯꓹ ꓪ ꓩꓴ ꓔꓯ ꓖꓳ ꓝꓴꓸ ꓓꓵ ꓜ ꓜꓽ ꓟꓽ ꓓ ꓬꓲ ꓠꓬꓲ ꓮ ꓡꓲ ꓬꓰ ꓟꓽ ꓠ ꓬꓲ ꓠꓬꓲ ꓠꓲꓹ ꓟꓲ ꓕꓳ ꓪ ꓔꓯ ꓟꓳ ꓐ ꓢꓲ ꓕꓲ ꓩ ꓫꓱ ꓡꓯ ꓜꓲ ꓓꓴ ꓧꓳꓽ ꓔꓬ ꓟ ꓬꓲ ꓪꓽ ꓬꓲ ꓓꓰꓽ ꓐꓱ ꓟ ꓟꓲ ꓢꓳ ꓔꓬ ꓐꓷ꓿ ꓖꓳ ꓡꓱ ꓪ ꓦꓲ ꓘꓴ ꓪ ꓡ ꓡꓰ ꓔꓳ ꓪꓽ ꓘꓴ ꓖꓶ ꓡ꓿ ꓝꓮꓲ ꓠꓬ ꓟꓳ ꓐ ꓕꓳ ꓪꓴ-ꓢ ꓟꓶ ꓥ ꓔꓬ ꓢꓴ ꓡꓯꓼ ꓫꓵ ꓡ꓿ ꓖꓳ ꓡꓱ ꓠꓬꓲ ꓦꓲ ꓘꓴ ꓪꓽ ꓘꓴ ꓡ ꓡꓯ꓿ ꓠꓲꓹ ꓟ ꓖꓳ ꓟ ꓕꓲ ꓡꓯ ꓟꓬ ꓮꓸ ꓫꓵ ꓡꓰ ꓟꓽ ꓓꓵꓽ ꓙ ꓟꓶ ꓕꓲ ꓗꓷ ꓡꓰ ꓕꓯ ꓠꓬꓲ ꓜꓽ ꓟꓽ ꓓ ꓓꓳ ꓟꓽ ꓓ ꓪ ꓝꓴꓸ ꓥ ꓚꓬ ꓦꓲ ꓢꓲ ꓟ ꓥꓪ ꓠꓬ ꓟꓸ ꓟꓲ ꓢꓳ ꓣꓳ ꓥꓪ ꓦꓲ ꓢꓲ ꓟ ꓠꓬ ꓡꓰ ꓐꓯ ꓙꓬ ꓬꓲ ꓗꓹ ꓛꓬ ꓚ ꓚꓰꓹ ꓟꓲ ꓫꓴ ꓡ ꓐ꓿ ꓘꓹ ꓟ ꓓꓳ ꓡ ꓥ ꓜꓽ ꓟ ꓓꓳ ꓟ ꓚꓰ ꓐꓬ ꓟ ꓚꓰ ꓪꓴꓽ ꓪꓴꓽ ꓟ ꓜꓳꓽ ꓡ ꓥ ꓥ ꓠꓹ ꓐ꓿ ꓙꓬ ꓙꓲ ꓗꓷ ꓡ ꓗꓷ ꓖꓳ ꓡꓱ ꓥ ꓟꓲ ꓠꓲꓹ ꓟꓲ ꓖꓳ ꓪ ꓑꓳꓸ ꓟ ꓢꓲ ꓒꓽ ꓬꓰ-ꓢꓴ ꓔꓯ ꓘꓳ ꓣꓴ ꓟꓶ ꓡꓯ꓿ ꓠꓲꓹ ꓟꓲ ꓘꓳ ꓣꓴ ꓟꓶ ꓡꓰ ꓔꓯ ꓢꓲ ꓒꓽ ꓬꓰ-ꓢꓴ ꓔꓯ ꓮ ꓡꓲ ꓦꓲ ꓠꓲꓹ ꓠꓵ ꓠꓬꓲ ꓪꓳ꓿ ꓮꓽ ꓫꓵ ꓡꓯ ꓪ ꓔꓲ ꓐꓯ ꓪ ꓡꓰ ꓐꓰ ꓠꓲꓹ ꓠꓵ ꓪꓳ꓿ ꓖ ꓦꓶ ꓢ ꓡꓰꓳ꓿ ꓚꓬꓴ ꓢꓲ ꓒꓽ ꓐꓯ ꓪ ꓡꓰ ꓠꓲꓹ ꓠꓵ ꓪꓳ꓿ ꓖ ꓦꓶ ꓢ ꓡꓰꓳ꓿ ꓮ ꓔꓯ ꓦꓶ ꓢ ꓡꓰꓳ꓿ ꓚꓬꓴ ꓓꓻ ꓐꓯ ꓕꓲ ꓖꓴ ꓥꓳ ꓣꓱꓽ ꓚꓪ ꓕꓯ ꓙꓲ ꓧꓪ ꓬꓰ ꓦꓴ ꓟ ꓥ ꓠꓴ ꓐꓯ ꓚꓬꓴ ꓢꓲ ꓒꓽ ꓠꓬ ꓖꓳ ꓟ ꓡꓳ ꓠꓲꓹ ꓠꓵ ꓢꓴ ꓣꓳ ꓩꓯꓸ ꓕꓲ ꓟ ꓫꓱ ꓫꓱ ꓡꓰ ꓢꓪꓸ ꓬꓲ ꓠꓲꓹ ꓠꓵ ꓥꓳ ꓐꓯ ꓠꓬ ꓮ ꓡꓲ ꓗꓹ ꓥꓪ 13 ꓘꓳꓼ ꓕꓯ ꓥꓪ ꓛꓲ ꓪꓰ ꓔꓯ ꓥꓪ ꓔꓳ ꓙꓳ ꓐꓯ ꓫꓵ ꓥ꓿ 13 ꓘꓳꓼ ꓕꓯ ꓥꓪ ꓖꓳ ꓕꓯ ꓟ ꓦꓬꓼ ꓠꓬꓲ ꓕꓳ ꓡꓳ ꓢ ꓟꓽ ꓙꓳ ꓟꓽ ꓞꓲ ꓟꓵ ꓪ ꓥ ꓠꓹ ꓟ ꓢ ꓟꓵ ꓦꓬꓼ ꓒ ꓟꓵ ꓪ ꓕꓳ ꓡꓳ ꓢ ꓟꓽ ꓙꓳ꓿ ꓥꓪ ꓚꓳ ꓟ ꓖꓶ ꓪ ꓡꓰ ꓢꓴ ꓕꓲ ꓪ ꓟ ꓔ ꓚꓬ ꓥ ꓟꓽ ꓢꓲ ꓥ꓿ ꓚꓬ ꓦꓶ ꓠꓲꓹ ꓟ ꓫꓵ ꓔ ꓶ ꓥ ꓢꓪꓸ ꓕꓽ ꓚ ꓟꓸ ꓶ ꓠꓴ ꓥꓪ ꓚꓳ ꓟ ꓕꓲ ꓒꓬꓽ ꓖꓶ ꓗꓷꓳ꓿ ꓥꓪ ꓖꓶ ꓗꓷ ꓕꓯ ꓮ ꓡꓲ ꓗꓷ ꓡꓰꓳ꓿ ꓮ ꓡꓳ ꓠꓴ ꓔꓯ ꓥꓪ ꓠꓲꓹ ꓠꓵ ꓡꓳ ꓐꓯ ꓦꓲ ꓠꓬꓲ ꓐꓳ ꓗꓷꓳ ꓥ꓿ ꓮ ꓡꓳ ꓐꓳ ꓟ ꓠꓽ ꓟꓬ ꓐꓳ ꓔ ꓗꓷ ꓠꓬꓲ ꓠꓬꓲ ꓤ ꓐꓯ ꓠꓲ ꓐꓳ ꓗꓷ ꓕꓯ ꓬꓲ ꓥ ꓟꓲ ꓠꓲꓹ ꓠꓵ ꓡꓳ ꓮ ꓗꓳ ꓐꓯ ꓐꓯ ꓐꓳ ꓩꓴ ꓡ ꓫꓵꓳ꓿ ꓖꓳ ꓡꓱ ꓗꓹ ꓕꓯ ꓚꓳ ꓟ ꓒꓬꓽ ꓖꓳ ꓕꓲ ꓒꓬꓽ ꓟ ꓔꓯ ꓢ-ꓔ ꓟ ꓢ ꓚꓳ ꓟ ꓦꓲ ꓮ ꓔꓲ ꓟꓽ ꓖꓶ ꓐꓬ ꓶ ꓥ ꓚꓳ ꓚꓳ ꓖꓳ ꓡꓳ ꓠꓯꓸ ꓗꓪ ꓢ꓿ ꓥꓪ ꓠꓴꓽ ꓦꓬꓼ ꓠꓬ ꓟꓸ ꓒ ꓪꓰ ꓤ ꓗꓷ ꓡ ꓕꓲ ꓪꓽ ꓪꓰ ꓤ ꓟꓸ ꓒ ꓕꓶ ꓡꓯ ꓘꓳ ꓓꓴ ꓤꓲ ꓐꓴ ꓔꓯ ꓮ ꓤ ꓒꓲꓼ ꓡꓯ ꓦꓴ ꓐꓯ ꓠꓬꓲ ꓟꓶ ꓞꓲ ꓡ ꓔ ꓪ ꓗꓷ ꓗꓸ ꓠꓯꓸ ꓫꓵ ꓪ꓿ ꓕ ꓗꓷ ꓮ ꓡꓲ ꓔꓳꓸ ꓙꓰ ꓠꓬ ꓮ ꓡꓲ ꓔꓳꓸ ꓕꓲ ꓟ ꓕꓲ ꓕꓶˍ ꓒ ꓪꓴꓽ ꓧꓶ ꓡ ꓐꓯ ꓔꓯ ꓘꓴꓽ ꓪꓵ ꓥ꓿ ꓕꓲ ꓕꓲ ꓘꓶꓽ ꓟ ꓐꓯ ꓮ ꓡꓲ ꓐꓳ ꓔ ꓟ ꓒꓬꓽ ꓝꓲ ꓟꓶ ꓖꓴ ꓡꓰ꓿ ꓠꓲꓹ ꓟꓲ ꓣꓳ ꓪꓴ-ꓢ ꓔꓯ ꓠꓲ ꓢꓲ ꓒꓽ ꓬꓰ-ꓢꓴ ꓔꓯ ꓠꓲ ꓠꓯ ꓡꓯ ꓖꓳ ꓟ ꓫꓵ ꓫꓵ ꓠꓲ ꓠꓯ ꓠꓬ ꓬꓲ ꓕꓳ ꓔꓯ ꓪꓵ ꓠꓬꓲ ꓟꓽ ꓫꓬ꓿ ꓮ ꓫꓵ ꓪꓴꓸ ꓠꓬꓲ ꓟꓽ ꓪꓵ ꓥ꓿ ꓮ ꓫꓵ ꓪꓴꓸ ꓠꓬꓲ ꓪꓵ ꓠꓲꓹ ꓠꓲꓹ ꓚꓬꓹ ꓕꓽ ꓗꓷ ꓥ ꓕꓽ ꓗꓷ꓿ ꓠꓲꓹ ꓠꓯ ꓟ ꓖꓳ ꓡꓱ ꓠꓲꓹ ꓠꓯ ꓣꓳ ꓥꓪ ꓔꓯ ꓔꓳ ꓙꓳ ꓟ ꓡꓰ ꓐꓯ ꓠꓴ ꓔꓯ ꓥ ꓟꓲ ꓖꓳ ꓡꓱ ꓔꓳ ꓙꓳ ꓥꓪ ꓢꓷꓸ ꓥꓪ ꓠꓴ ꓐꓯ ꓟ ꓑꓶ꓿ ꓪꓽ ꓘꓴ ꓦꓲ ꓡ ꓥ꓾ ꓪꓽ ꓘꓴ ꓦꓲ ꓪ ꓡ ꓔꓯ ꓬꓲ ꓪꓴꓸ ꓕꓲ ꓮꓸ ꓫꓵ ꓔꓯ ꓘꓶꓻ ꓔꓯ ꓔꓱꓹ ꓠꓬꓲ ꓠꓴ ꓥꓪ ꓪꓴꓸ ꓟ ꓠꓬ ꓥꓪ ꓠꓲꓹ ꓠꓵ ꓟ ꓚꓬꓹ ꓟ ꓚꓬꓹ ꓐꓯ ꓗꓷ ꓝꓲ ꓕꓲ ꓫꓵꓽ ꓬꓲ ꓠꓬ ꓕꓲ ꓡꓰ ꓮ ꓡꓲ ꓕꓲ ꓡꓯꓼ ꓪ ꓚꓬꓹ ꓥ ꓢꓲ ꓡ ꓟ ꓡ ꓥ ꓢꓲ ꓐꓯ ꓖꓳ ꓡꓱ ꓔꓯ ꓔꓬ ꓪꓴꓸ ꓠꓲꓹ ꓟ ꓪꓴꓽ ꓠꓬꓲ ꓠꓹ ꓪꓽ ꓘꓴ ꓟ ꓕꓲ ꓙꓲ ꓟ ꓠꓴ ꓡꓳ ꓬꓰ ꓞꓲ ꓠꓬꓲ ꓔ ꓘꓴꓷ ꓥ ꓠꓴ ꓐꓯ ꓖꓶ ꓕꓲ ꓔꓱꓹ ꓠꓬꓲ ꓟꓽ ꓚꓬꓹ ꓡꓳ꓾ ꓔꓱꓹ ꓠꓬꓲ ꓟꓽ ꓚꓬꓹ ꓐꓯ ꓟꓸ ꓒ ꓪꓽ ꓘꓴ ꓙꓽ ꓡ ꓫꓱꓸ ꓕꓯ ꓔꓳ ꓮ ꓡꓳ ꓑꓰ ꓥ ꓟꓲ ꓢꓲ ꓕꓲ ꓡꓰ ꓗꓹ ꓔꓳ ꓐꓴ ꓠꓲꓹ ꓠꓵ ꓟ ꓩꓯ ꓠꓯ ꓠꓲꓹ ꓠꓵ ꓟ ꓔꓯ ꓟꓲ ꓬꓲꓼ ꓤ ꓪꓴꓽ ꓛꓲ ꓓ ꓮ ꓛꓲ ꓠꓯ ꓢꓲ ꓒꓽ ꓬꓰ-ꓢꓴ ꓔꓯ ꓠꓲꓹ ꓠꓵ ꓥꓳ ꓐꓯ ꓠꓬ ꓠꓴ ꓮ ꓡꓲ ꓐꓯ ꓢꓲ ꓒꓽ ꓬꓰ-ꓢꓴ ꓔꓯ ꓐꓰ ꓓ ꓐꓯ ꓡꓯ ꓟꓽ ꓥ ꓠꓴ ꓐꓯ ꓠꓲꓹ ꓟꓲ ꓣꓳ ꓠꓲꓹ ꓗꓴ ꓡꓰ ꓛꓲ ꓠꓲꓹ ꓠꓲꓹ ꓣꓳ ꓟꓽ ꓠꓲꓹ ꓠꓲ ꓢꓲ ꓒꓽ ꓬꓰ-ꓢꓴ ꓔꓴ ꓟ ꓬꓲ ꓮ ꓕꓯ ꓟꓲ ꓜꓻ ꓡꓯꓽ ꓘꓳ ꓠꓲꓹ ꓫꓵ ꓬꓲ ꓔꓯ ꓟꓳꓻ ꓠꓲꓹ ꓫꓵ ꓬꓲ ꓐꓯ ꓘꓶ ꓠ ꓠꓹ ꓠꓲꓹ ꓫꓵ ꓦꓲ ꓟꓶ ꓬꓲ ꓔꓯ ꓟꓽ ꓟꓳꓻ ꓔꓯ ꓬꓲ ꓟꓶ ꓟꓽ ꓠ ꓣꓳ ꓠꓲꓹ ꓠꓲ ꓢꓴ ꓔꓯ ꓕꓲ ꓟꓽ ꓗꓹ ꓕꓲ ꓗꓹ ꓟ ꓫꓵ ꓫꓵ ꓢꓲ ꓒꓽ ꓬꓰ-ꓢꓴ ꓔꓯ ꓖꓳ ꓡꓱ ꓗꓹ ꓚꓪ ꓥ ꓐꓰ ꓕꓳ ꓟ ꓑꓳꓸ ꓓꓴ ꓐꓯ ꓠꓲꓹ ꓫꓵ ꓟ ꓠꓬ ꓣꓳ ꓠꓲꓹ ꓑꓸ ꓠꓲꓹ ꓜꓲ ꓠꓲꓹ ꓠꓵ ꓟ ꓫꓵ ꓫꓵ ꓡꓰ ꓠꓲꓹ ꓠꓵ ꓟ ꓠꓬ ꓮ ꓡꓲ ꓥ ꓟꓲ ꓕꓲ ꓠꓬꓲ ꓠꓬ ꓟꓶ ꓡꓰ ꓪ ꓔꓲ ꓔꓯ ꓠꓲꓹ ꓠꓵ ꓟ ꓡꓰ ꓐꓰ ꓠꓲꓹ ꓠꓵ ꓡꓯ ꓠꓲꓹ ꓟꓲ ꓣꓳ ꓕꓯ ꓒ ꓪ ꓔꓲ ꓫꓵ ꓠꓲꓹ ꓠꓵ ꓬꓰ ꓣꓳ ꓤꓲ ꓡꓰ ꓟꓽ ꓫꓵ ꓡꓯ ꓥ ꓟꓽ ꓖꓴ ꓡꓰ ꓡꓯ ꓥ ꓣꓳ ꓦꓲ ꓢꓲ ꓟ ꓔꓯ ꓠꓲꓹ ꓠꓵ ꓣꓳ ꓕꓲ ꓦꓲ ꓡ ꓞꓳ ꓔꓯ ꓠꓲꓹ ꓠꓵ ꓣꓳ ꓬꓲꓻ ꓤ ꓔꓯ ꓠꓲꓹ ꓠꓵ ꓟ ꓠꓬ ꓣꓳ ꓟꓽ ꓟꓳꓻ ꓡꓯꓽ ꓘꓳ ꓔ ꓑꓳꓸ ꓠꓲꓹ ꓠꓵ ꓡ ꓟꓽ ꓥ ꓟꓽ ꓪ ꓡꓰ ꓔ ꓑꓳꓸ ꓟ ꓣꓳ ꓢꓲ ꓒꓽ ꓬꓰ-ꓢꓴ ꓔꓯ ꓡꓯꓼ ꓒꓯꓹ ꓝꓸ ꓗꓷ ꓚꓱꓹ ꓡꓰꓳ꓿ ꓚꓱꓹ ꓡꓰꓳ꓿ ꓢꓲꓽ ꓫꓬ ꓕꓳ ꓪ ꓐꓯ ꓠꓬ ꓢꓲꓽ ꓫꓬ ꓟ ꓦ ꓡꓰ ꓔꓳꓹ ꓠꓷꓼ ꓔ ꓐꓯ ꓗꓪ ꓢ ꓔ ꓐꓯ ꓕꓲ ꓗꓪ ꓐꓯ ꓡꓯ ꓥ ꓡꓯꓼ ꓒꓯꓹ ꓝꓸ ꓪ ꓠꓴ ꓟꓯꓸ ꓡꓯꓸ ꓒ ꓙꓲ ꓟꓳꓻ ꓡꓯꓽ ꓘꓳ ꓪ ꓟꓳꓻ ꓡꓯꓽ ꓘꓳ ꓪ ꓡꓯꓼ ꓒꓯꓹ ꓟꓽ ꓝꓸ ꓖꓶ ꓡꓯꓼ ꓒꓯꓹ ꓝꓸ ꓑꓮꓲ ꓟ ꓙꓳ ꓢꓲ ꓡꓯ ꓥ ꓐꓯ ꓡꓯ ꓠꓴ ꓔꓳ ꓟꓵꓽ ꓪ ꓙꓵ ꓡꓯꓽ ꓘꓳ ꓡꓯꓼ ꓒꓯꓹ ꓝꓸ ꓑꓮꓲ ꓟ ꓫꓵꓽ ꓘꓳ ꓬꓰ ꓡꓯ ꓐꓯ ꓧꓳ ꓔ ꓡꓳ ꓥ ꓟꓽ ꓥ꓿ ꓪꓴꓸ ꓡꓰ ꓟꓽ ꓐꓯ꓿ ꓕꓲ ꓐꓱ ꓟ ꓥ ꓟꓽ ꓢꓲ ꓐꓯ ꓦꓶ ꓟꓽ ꓐꓯ ꓥ ꓢꓲ ꓮꓽ ꓤ ꓐꓯ ꓕꓯ ꓞꓳ ꓡꓯ ꓥ ꓟꓽ ꓢꓲ ꓓꓵꓽ ꓙꓽ ꓬꓲ ꓠꓬꓲ ꓚꓬ ꓦꓲ ꓟ ꓥ ꓕꓲ ꓗꓷ ꓕꓽ ꓞꓲ ꓕ ꓟ ꓓ ꓬꓲ ꓡꓯ ꓕ ꓟ ꓓ ꓥ ꓢꓲ ꓑꓷ ꓬꓲ ꓡꓯ ꓣꓳ ꓣꓳ ꓬꓲ ꓡꓯ ꓣꓳ ꓣꓳ ꓥ꓿ ꓕꓳ ꓟ ꓑꓳꓸ ꓓꓴ ꓠꓲꓹ ꓠꓵ ꓟ ꓫꓬꓹ ꓧꓪ ꓐꓴ ꓣꓳ ꓠꓲꓹ ꓠꓵ ꓟ ꓕꓳ ꓟ ꓠꓵ ꓠꓲꓹ ꓕꓳ ꓟ ꓠꓬ ꓬꓲ ꓚꓬ ꓟ ꓕꓳ ꓟ ꓣꓳ ꓠꓲꓹ ꓑ ꓠꓲ ꓜꓲ ꓡꓯ ꓠꓲꓹ ꓠꓵ ꓟ ꓫꓵ ꓫꓵ ꓠꓲꓹ ꓠꓵ ꓟ ꓐꓯ ꓠꓬ ꓕꓲ ꓠꓬꓲ ꓠꓬ ꓖꓶ ꓡꓯ꓿ ꓖꓳ ꓡꓱ ꓥ ꓟꓲ ꓣꓳ ꓠꓲꓹ ꓠꓵ ꓔ ꓟ ꓣꓳ ꓡꓯꓼ ꓒꓯꓹ ꓟꓽ ꓝꓸ ꓢꓰꓽ ꓟ ꓥ ꓠꓬ ꓣꓳ ꓐꓰ ꓟꓽ ꓚꓱꓺ ꓡꓯꓽ ꓘꓳ ꓢꓰꓽ ꓟ ꓣꓳ ꓘꓴꓽ ꓠꓵ ꓡ ꓞꓳ ꓔꓯ ꓠꓲꓹ ꓠꓵ ꓟ ꓫꓵ ꓠꓲꓹ ꓢꓲ ꓒꓽ ꓬꓰ-ꓢꓴ ꓔꓯ ꓠꓲꓹ ꓠꓵ ꓠꓬ ꓠꓴ ꓮ ꓕꓯ ꓥ ꓟꓲ ꓐꓰ ꓗꓷ ꓟꓽ ꓓ꓿ ꓮ ꓕꓯ ꓥ ꓟꓲ ꓢꓲꓽ ꓙꓬ ꓟ ꓠꓲꓹ ꓟ ꓙꓳ꓿ ꓚꓲ ꓛꓬ ꓔꓯ ꓠꓲꓹ ꓠꓵ ꓟ ꓡꓰ ꓐꓰ ꓠꓲꓹ ꓠꓵ ꓡꓳ ꓐꓯ ꓥ ꓟꓲ ꓣꓳ ꓚꓲ ꓛꓬ ꓔꓯ ꓥ ꓟꓲ ꓣꓳ ꓟꓽ ꓠꓲꓹ ꓠꓵ ꓔꓬ꓿ ꓣꓳ ꓚꓲ ꓛꓬ ꓔꓯ ꓠꓲꓹ ꓠꓵ ꓟ ꓢꓲ ꓟꓽ ꓞꓲ ꓥꓪ ꓗꓳ ꓓꓱ ꓪ ꓥꓳ ꓐꓯ ꓠꓬ ꓤ ꓠꓱ ꓔꓯ ꓠꓲꓹ ꓠꓵ꓿ ꓣꓳ ꓞꓳ ꓥꓪ ꓗꓳ ꓓꓱ ꓠꓬ ꓡꓰ ꓗꓷ ꓗꓷ ꓡꓰ ꓚꓬ ꓟꓴ ꓞꓹ ꓞꓹ ꓘꓹ ꓥꓳ ꓟꓴ ꓦ ꓕꓳ ꓘꓹ ꓥꓳ ꓥꓪ ꓤ ꓠꓱ ꓟꓳ ꓪ ꓚ ꓠꓬ ꓕꓲ ꓡꓰ ꓟꓽ ꓐꓯ꓿ ꓖꓳ ꓕꓯ ꓣꓳ ꓔꓯ ꓠꓲꓹ ꓠꓵ ꓟ ꓡꓰ ꓞꓲ ꓠꓲꓹ ꓠꓵ ꓠꓬ ꓮ ꓔꓯ ꓠꓬ ꓟꓽ ꓬꓯꓼ ꓡꓰ ꓒ ꓥ꓿ ꓬꓯꓼ ꓢꓲ ꓢꓯꓼ ꓕꓳ ꓠꓬ ꓖꓳ ꓡꓱ ꓐꓯ ꓔ ꓥꓳ꓿ ꓚꓲ ꓛꓬ ꓔꓯ ꓠꓲꓹ ꓠꓵ ꓟ ꓡꓰ ꓐꓰ ꓢꓲ ꓒꓽ ꓬꓰ-ꓢꓴ ꓘꓶꓽ ꓥꓳ꓿ ꓖꓳ ꓡꓱ ꓥ ꓟꓲ ꓠꓲꓹ ꓟꓲ ꓣꓳ ꓕꓲ ꓔꓳ ꓪ ꓣꓳ ꓣꓳ ꓤ ꓕꓲ ꓡꓰ ꓓꓵꓽ ꓤ ꓠꓬꓲ ꓠꓬꓲ ꓢ ꓢ ꓡꓰ ꓖꓳ ꓟ ꓔꓯ ꓣꓳ ꓠꓲꓹ ꓠꓵ ꓟ ꓣꓳ ꓩꓯꓼ ꓡꓰ ꓐꓰ ꓠꓲꓹ ꓠꓵ ꓡꓯ ꓕꓲ ꓡꓰ ꓐꓯ ꓠꓲꓹ ꓫꓵ ꓕꓳ ꓟ ꓑꓳꓸ ꓓꓴ ꓠꓲꓹ ꓟꓲ ꓕꓳ ꓪ ꓬꓰ-ꓢꓴ ꓦꓲ ꓑꓮꓲ ꓕꓳ ꓟ ꓮ ꓪꓴꓽ ꓩꓯꓼ ꓬꓲ ꓪꓽ ꓗꓷ ꓥ ꓟꓽ ꓥ꓾ ꓦꓲ ꓬꓰ ꓠꓬꓲ ꓥ ꓟꓽ ꓥ꓾ ꓥ ꓟꓽ ꓥ꓾ ꓥꓳ ꓑꓬ ꓟꓽ ꓑꓬ꓿ Happy birthday to you, ha ha ha, happy birthday to you. ꓦꓲ ꓦꓬꓼ ꓠꓬꓲ ꓕꓳ ꓟ ꓑꓳꓸ ꓓꓴ ꓣꓳ ꓗꓹ ꓛꓲ ꓗꓹ ꓛꓲ ꓟꓽ ꓗꓹ ꓛꓲ꓾ ꓗꓹ ꓛꓲ ꓔꓯ ꓣꓳ ꓩꓯꓼ ꓪꓽ ꓗꓷ ꓬꓰ ꓡꓯ ꓣꓳ ꓮꓸ ꓫꓵ ꓔꓯꓹ ꓬꓰ ꓘꓳ ꓘꓪ ꓠꓴ ꓮꓸ ꓫꓵ ꓔꓯꓹ ꓡ ꓢꓲ ꓒꓽ ꓬꓰ-ꓢꓴ ꓟꓲ ꓢ ꓠꓲꓹ ꓟ ꓠꓲꓹ ꓟ ꓡꓳ ꓔ ꓗꓷ ꓮꓸ ꓫꓵ ꓔ ꓗꓷ ꓟꓲ ꓢ ꓡꓰ ꓥꓳ꓿ ꓡꓯꓼ ꓗꓪ ꓐꓬ ꓡꓯ ꓠꓲꓹ ꓟ ꓐꓯ ꓢꓴ ꓕꓲ ꓐꓴ ꓟ ꓟꓲ ꓡꓯꓼ ꓗꓪ ꓐꓬ ꓡꓯ ꓥ꓿ ꓥꓳ ꓕꓳ ꓟ ꓑꓳꓸ ꓓꓴ ꓣꓳ ꓠꓲꓹ ꓟ ꓔꓯ ꓢꓲ ꓒꓽ ꓬꓰ-ꓢꓴ ꓠꓵ ꓥ ꓐꓯ꓿ ꓖꓳ ꓡꓱ ꓥ ꓟꓲ ꓠꓲꓹ ꓠꓵ ꓟ ꓫꓬꓹ ꓧꓪ ꓐꓴ ꓣꓳ ꓫꓬꓼ ꓖꓶ ꓠꓲꓹ ꓫꓵ ꓟ ꓣꓳ ꓡ ꓞꓳ ꓓꓴ ꓟ ꓠꓲꓹ ꓠꓵ ꓡꓳ ꓐꓯ ꓥ ꓟꓲ ꓣꓳ ꓚꓲ ꓛꓬ ꓑꓱꓸ ꓶ ꓓꓵꓽ ꓙꓽ ꓟ ꓟꓬꓽ ꓢ ꓡꓰ ꓡꓳ꓿ ꓦꓯꓸ ꓥꓳ ꓐꓯ ꓠꓬ ꓦꓲ ꓗꓯ ꓔꓳ ꓟ ꓟꓬꓽ ꓢ ꓡꓰ ꓥ꓿ ꓣꓳ ꓚꓲ ꓛꓬ ꓑꓱꓸ ꓶ ꓓꓵꓽ ꓙꓽ ꓮꓸ ꓫꓵ ꓑꓳꓸ ꓓꓴ ꓟꓬꓽ ꓥ꓿ ꓬꓲ ꓚꓰ ꓪꓴꓸ ꓕꓳ ꓡꓲ ꓕꓱ ꓪ ꓮ ꓐꓱ ꓐꓰ ꓗꓷ ꓬꓰ ꓟꓬ ꓔꓳ ꓡꓯꓽ ꓧꓪ ꓟ ꓚꓲ ꓛꓬ ꓑꓱꓸ ꓶ ꓓꓵꓽ ꓙꓽ ꓟ ꓥ꓿ ꓬꓲ ꓠꓬꓲ ꓤ ꓔꓯ ꓫꓵꓽ ꓖꓶ ꓟ ꓡꓳ ꓒ ꓪꓴꓽ ꓟ ꓥ꓿ ꓥ ꓟ ꓥ꓿ ꓥꓳ ꓟꓽ ꓐꓯ ꓟꓽ ꓥ ꓟꓽ ꓐꓯ ꓥꓳ꓿ ꓖꓳ ꓡꓱ ꓥꓳ ꓐꓯ ꓠꓬ ꓣꓳ ꓡ ꓞꓳ ꓬꓲ ꓫꓱꓹ ꓖꓳ ꓟ ꓕꓱ ꓡꓱ ꓙꓳ꓿ ꓢꓲ ꓒꓽ ꓬꓰ-ꓢꓴ ꓗꓸ ꓠꓬꓲ ꓖꓼ ꓢꓴ ꓬꓲ ꓛꓳꓽ ꓒꓯꓹ ꓐꓴ ꓕꓲ ꓐꓴ ꓟ ꓟ-ꓕꓲ-ꓕꓳ ꓪ ꓔꓱꓹ ꓠꓬꓲ ꓡꓯ꓾ ꓗꓴꓸ ꓕꓱ ꓪ ꓔꓱꓹ ꓠꓬꓲ ꓡꓯ꓾ ꓙꓵꓽ ꓪ ꓦꓴ ꓪ꓾ ꓠꓴ ꓪꓴꓽ ꓡꓯ ꓥꓪ ꓪꓴꓽ ꓡꓯ ꓕꓱ ꓡꓱ ꓐꓯ ꓪ꓿ ꓢꓲ ꓒꓽ ꓬꓰ-ꓢꓴ ꓐꓯ ꓠꓴ ꓮꓸ ꓫꓵ ꓐꓯ ꓧꓪ ꓞꓲ ꓡꓲ ꓞꓲ ꓫꓵꓽ ꓬꓰ ꓫꓵ ꓕꓲ ꓟ ꓗꓹ ꓚꓲ ꓛꓬ ꓐꓱ ꓡꓰ ꓓꓵꓽ ꓙ ꓟ ꓟꓬꓽ ꓢꓯꓸ ꓡꓰ ꓠꓴ ꓪꓰ ꓔꓲ ꓪꓴꓽ ꓥꓪ ꓔꓲ ꓪꓴꓽ ꓕꓲ ꓬꓰ ꓠꓲꓸ ꓟꓲ ꓟ ꓦꓬꓼ ꓠꓬꓲ ꓪ ꓕꓱ ꓡꓱ ꓗꓹ ꓠꓲꓸ ꓟꓲ ꓠꓯ ꓥꓪ ꓙ ꓙꓽ ꓖꓪ ꓔꓱꓹ ꓠꓬꓲ ꓪꓳ꓿ ꓚꓲ ꓛꓬ ꓐꓱ ꓓꓵꓽ ꓙ ꓢꓴ ꓠꓽ ꓫꓱꓸ ꓡꓰ ꓘꓳ ꓕꓲ ꓟ ꓞꓹ ꓞꓹ ꓟ ꓓꓳ ꓗꓹ ꓬꓲ ꓠꓽ ꓚꓱꓸ ꓗꓷ ꓕꓯ ꓘꓴ ꓢꓯꓼ ꓬꓰ ꓟ ꓙꓳ꓿ ꓕꓲ ꓟ ꓗꓹ ꓚꓲ ꓛꓬ ꓐꓱ ꓓꓵꓽ ꓙ ꓟ ꓥꓪ ꓕꓱ ꓡꓱ ꓗꓹ ꓡꓯ꓿ ꓕꓲ ꓗꓹ ꓕꓲ ꓧꓪ ꓥꓪ ꓦꓲ ꓥꓪ ꓬꓰ ꓫꓵꓽ ꓙ ꓶ꓿ ꓕꓲ ꓗꓹ ꓧꓪ ꓕꓯ ꓥꓪ ꓬꓰ ꓪꓴꓽ ꓒꓬꓽ ꓚ ꓢꓴ ꓗꓷ ꓡꓰ ꓡꓯ꓿ ꓮ ꓡꓳ ꓙꓳ ꓬꓲ ꓘꓯꓸ ꓠꓯꓹ ꓟ ꓧꓶ ꓡꓯ꓿ ꓜꓽ ꓠꓬꓲ ꓟ ꓬꓲ ꓘꓯꓸ ꓠꓯꓹ ꓟ ꓧꓶ ꓡꓯ꓿ ꓜꓽ ꓠꓬꓲ ꓟꓬꓽ ꓟ ꓥꓪ ꓧꓶ ꓡꓯ ꓪ ꓜꓽ ꓡꓰ ꓚꓰ ꓐꓯ ꓟ ꓥ꓿ ꓥꓪ ꓬꓲ ꓢꓲ ꓟ ꓠꓲ ꓬꓲ ꓞꓲ ꓒꓯꓹ ꓬꓲ ꓪꓴꓽ ꓔꓳ ꓬꓰ ꓬꓲ ꓓꓵ ꓡꓯ ꓬꓲ ꓔꓲ ꓜꓽ ꓗꓴ ꓐꓯ ꓬꓲ ꓔꓯ ꓗꓷ ꓦꓲ ꓗꓷ ꓔꓳ ꓟ ꓥ꓿ ꓣꓳ ꓚꓲ ꓛꓬ ꓕꓲ ꓟ ꓗꓹ ꓦꓲ ꓗꓷ ꓔꓳ ꓟ ꓠꓬꓲ ꓟ ꓕꓲ ꓟ ꓕꓯ ꓣꓳ ꓟꓸ ꓒ ꓕꓲ ꓡꓰ ꓥꓳ꓿ ꓮ ꓡꓲ ꓫꓵꓽ ꓒ ꓕꓲ ꓡꓰ ꓥꓳ꓿ ꓟꓲ ꓠꓯ ꓡ ꓞꓳ ꓟꓲ ꓛꓬ ꓟꓸ ꓟ ꓤ ꓪꓳ ꓜꓳ ꓤ ꓘꓶ ꓪꓳ ꓜꓳ ꓦꓱ ꓡ ꓢꓴ ꓔ ꓑꓳꓸ ꓠꓬ ꓕꓱ ꓡꓱ ꓫꓵꓽ ꓙꓳ ꓮꓸ ꓫꓵ ꓑꓶꓸ ꓓꓴ ꓙꓳ꓿ ꓬꓲ ꓚꓰ ꓪꓴꓸ ꓕꓯ ꓡꓰ ꓮꓸ ꓓꓯꓼ ꓬꓲ ꓪꓽ ꓦꓬꓼ ꓠꓬꓲ ꓪꓽ ꓡꓰ ꓙꓳ ꓔ ꓬꓲ ꓕꓳ ꓑꓳꓸ ꓣꓳ ꓙꓳ ꓟ ꓞꓳ ꓟ ꓞꓳ ꓞꓳ ꓟ ꓞꓳ ꓦ ꓮ ꓡꓲ ꓐꓯ ꓮ ꓡꓲ ꓐꓯ ꓗꓪ ꓖꓪ ꓡꓰ ꓛꓬ ꓞꓳ ꓣꓳ ꓕ ꓕꓲ ꓦꓲ ꓠꓯ ꓟ ꓞꓳ ꓣꓳ ꓕ ꓛꓬ ꓠꓬ ꓦ ꓞꓳ ꓟ ꓞꓳ ꓕ ꓛꓬ ꓞꓳ ꓟ ꓞꓳ ꓣꓳ ꓖꓳ ꓕꓲ ꓐꓴ ꓟ ꓔꓲ ꓬꓰ ꓠ ꓥ꓿ ꓠꓲꓹ ꓠꓹ ꓟ ꓫꓬꓹ ꓧꓪ ꓐꓴ ꓣꓳ ꓔꓯ ꓙꓳ ꓟ ꓔꓴ ꓟ ꓠꓬ ꓟ ꓞꓳ ꓖꓳ ꓡꓱ ꓥ ꓟꓲ ꓞꓳ ꓟ ꓠꓬ ꓣꓳ ꓟ ꓡꓶꓸ ꓟ ꓞꓳ ꓟ ꓫꓵ ꓡ ꓟ ꓡꓶꓸ ꓟ ꓪꓴ-ꓢ ꓐꓯ ꓘꓶ ꓠꓽ ꓮ ꓡꓳ ꓦꓶ ꓠ ꓠꓹ ꓔꓬ ꓥꓳ꓿ ꓮ ꓡꓳ ꓫꓬꓹ ꓙꓰ ꓶ ꓮ ꓡꓳ ꓑꓮꓲ ꓕꓲ ꓑꓮꓲ ꓕꓲ ꓑꓮꓲ ꓕꓲ ꓠꓽ ꓕꓲ ꓠꓽ ꓪꓴ-ꓢ ꓐꓯ ꓘꓶ ꓠ ꓠꓹ ꓟ ꓗꓷ ꓟ ꓡꓶꓸ ꓡ ꓥ ꓟ ꓞꓳ ꓪꓴ-ꓢ ꓠꓽ ꓠꓲꓹ ꓠꓵ ꓓꓳ ꓪꓴ-ꓢ ꓔꓯ ꓙꓵꓻ ꓓꓳ ꓮꓽ ꓫꓵ ꓡꓯ ꓟꓸ ꓒ ꓐꓴ ꓐꓯ ꓗꓪ ꓟꓲ ꓟꓽ ꓘꓶꓽ ꓡꓰ ꓮ ꓔꓲ ꓟꓲ ꓟꓸ ꓒ ꓒꓲ-ꓡꓲ-ꓟꓴ ꓐꓯ ꓔꓬ ꓒꓴ ꓕꓲ ꓟꓬ ꓡ ꓟꓶꓽ ꓡꓰ ꓠꓬꓲ ꓕꓲ ꓡꓰ ꓬꓰ ꓔꓬ ꓗꓷ ꓠ ꓠꓹ ꓡꓰ ꓟꓽ ꓞꓳ ꓡ ꓮꓸ ꓫꓵ ꓑꓳ ꓥ꓿ ꓠꓴ ꓐꓳ ꓡꓳ ꓟꓽ ꓞꓳ ꓟ ꓟꓽ ꓥ ꓐꓰ ꓣꓳ ꓠꓯ ꓮ ꓡꓲ ꓐꓯ ꓦꓲ ꓗꓷ ꓔꓳ ꓟ ꓠꓬꓲ ꓟ ꓙꓳ꓾ ꓡꓳ ꓒ ꓠꓬꓲ ꓟ ꓙꓳ꓾ ꓖꓳ ꓡꓱ ꓥ ꓟꓲ ꓣꓳ ꓟꓽ ꓡꓶꓸ ꓡꓶꓸ ꓟꓽ ꓓ ꓡꓶꓸ ꓟꓽ ꓓ ꓡꓯ ꓢꓲ ꓒꓽ ꓬꓰ-ꓢꓴ ꓔꓯ ꓡꓯꓼ ꓙꓱ ꓡꓯ ꓐꓯ ꓡ꓿ ꓢꓲ ꓒꓽ ꓬꓰ-ꓢꓴ ꓔꓯ ꓠꓴ ꓠꓬꓲ ꓟ ꓠꓴ ꓢꓲ ꓒꓽ ꓬꓰ-ꓢꓴ ꓔꓯ ꓡꓯꓼ ꓙꓱ ꓠꓴ ꓕꓲ ꓗꓳꓸ ꓓꓵ ꓒꓬꓼ ꓪꓴ-ꓢ ꓢꓲ ꓒꓽ ꓬꓰ-ꓢꓴ ꓔꓯ ꓡꓯꓼ ꓙꓱ ꓗꓷ꓿ ꓖꓳ ꓡꓱ ꓠꓬ ꓕꓲ ꓠꓬꓲ ꓗꓸ ꓠꓬ ꓕꓲ ꓠꓬꓲ ꓡꓶꓸ ꓓ ꓮꓸ ꓫꓵ ꓑꓶꓸ ꓓꓴ ꓥ꓿ ꓗꓸ ꓗꓸ ꓡꓶꓸ ꓐꓯ ꓫꓵꓽ ꓟꓽ ꓥ ꓡꓶꓸ ꓟꓽ ꓓ꓿ ꓡ ꓞꓳ ꓓꓴ ꓟ ꓠꓬ ꓕꓱ ꓡꓱ ꓗꓹ ꓚꓰꓼ ꓥ ꓥ꓿ ꓙꓵꓻ ꓠꓲꓹ ꓓꓴ ꓟ ꓠꓬ ꓕꓱ ꓡꓱ ꓕꓲ ꓓꓶꓽ ꓟꓽ ꓓ꓿ ꓢꓲ ꓒꓽ ꓬꓰ-ꓢꓴ ꓮꓽ ꓘꓶꓸ ꓠꓲꓹ ꓠꓵ ꓟ ꓥ ꓬꓲ ꓞꓳ ꓐꓯ ꓕꓲ ꓕꓱ ꓒꓲ-ꓕꓱ ꓕꓱ ꓟ ꓢꓲ ꓒꓽ ꓬꓰ-ꓢꓴ ꓐꓯ ꓬꓲ ꓙꓬ ꓕꓲ ꓫꓬꓹ ꓙ ꓖꓶ ꓫꓱꓽ ꓡ ꓕꓱ ꓡꓱ ꓐꓯ꓿ ꓢꓲ ꓒꓽ ꓥꓪ ꓡ ꓓꓻ ꓐꓯ ꓡ ꓓꓻ ꓐꓯ ꓥꓪ ꓡ ꓡ ꓥꓪ ꓒꓲ-ꓕꓱ ꓬꓹ ꓫꓵ ꓙꓳ ꓥ ꓥꓪ ꓒ ꓚꓬ ꓥꓪ ꓖꓳ ꓔꓳ ꓖꓶ ꓬꓲ ꓧꓶ ꓕꓯ ꓙꓲ ꓔꓯ ꓟ ꓫꓵ ꓙꓲ ꓔꓯ ꓠꓬ ꓬꓲ ꓙꓬ ꓘꓪ ꓛꓲ ꓓꓵꓽ ꓬꓰ ꓛꓲ ꓓꓵꓽ ꓬꓰ ꓟꓽ ꓓꓵꓽ ꓬꓰ ꓡ ꓟꓽ ꓙꓲ ꓡ ꓖꓳ ꓔꓳ ꓐꓰ ꓳ ꓗꓪ ꓡ ꓪ ꓡ ꓕꓲ ꓫꓵ ꓐꓯ ꓡ ꓥ꓿ ꓠꓲꓹ ꓟꓲ ꓣꓳ ꓔꓯ ꓕꓲ ꓡꓰ ꓗꓹ ꓔꓳ ꓐꓳ ꓠꓲꓹ ꓠꓹ ꓟ ꓫꓬꓹ ꓧꓪ ꓐꓴ ꓣꓳ ꓕꓲ ꓓꓶꓽ ꓠꓬ ꓟꓽ ꓓ꓿ ꓖꓳ ꓡꓱ ꓥ ꓟꓲ ꓛꓰꓹ ꓦꓲ ꓬꓯꓼ ꓦꓲ ꓓ ꓥ ꓟꓲ ꓣꓳ ꓢꓲ ꓒꓽ ꓬꓰ-ꓢꓴ ꓔꓯ ꓡꓯꓼ ꓙꓱ ꓔ ꓠꓬꓲ ꓢꓲ ꓒꓽ ꓬꓰ-ꓢꓴ ꓔꓯ ꓣꓳ ꓩꓯꓼ ꓡꓰ ꓐꓰ ꓠꓲꓹ ꓠꓵ ꓦꓲ ꓠꓬꓲ ꓢꓲ ꓒꓽ ꓬꓰ-ꓢꓴ ꓔꓯ ꓒꓲ-ꓕꓱ ꓡꓰ ꓢꓲ ꓒꓽ ꓥꓪ ꓔꓯ ꓚꓬꓴ ꓙ ꓡꓯ ꓐꓯ ꓟ ꓫꓱ ꓮ ꓕꓯ ꓟꓲ ꓖꓳ ꓡꓱ ꓓꓰꓽ ꓥꓳ ꓐꓯ ꓠꓬ ꓣꓳ ꓠꓬ ꓢꓲ ꓒꓽ ꓬꓰ-ꓢꓴ ꓟꓽ ꓠꓵ ꓟ ꓪꓴ-ꓢ ꓟꓽ ꓠꓵ ꓟ ꓢꓲ ꓫꓬ ꓕꓳ ꓖ-ꓡ-ꓕꓲ-ꓬ ꓕꓳ ꓪ ꓕꓱ ꓡꓱ ꓐꓯ ꓔ ꓟꓬ ꓔꓳꓹ ꓢꓴ ꓓꓴ ꓟꓬ ꓦꓯꓸ ꓢꓴ ꓓꓴ ꓟꓴꓽ ꓗꓪ ꓗꓪ ꓙꓰ ꓟꓽ ꓓ ꓡꓳ꓿ ꓖꓳ ꓡꓱ ꓫꓵꓽ ꓠꓲꓹ ꓟ ꓣꓳ ꓙꓳ ꓟꓽ ꓙꓳ ꓙꓳ ꓥꓳ ꓐꓯ ꓠꓬ ꓢꓲ ꓒꓽ ꓬꓰ-ꓢꓴ ꓔꓯ ꓡꓯꓼ ꓙꓱ ꓠꓲꓹ ꓟꓲ ꓮ ꓟꓲ ꓡꓯꓼ ꓙꓱ ꓮ ꓘꓶ ꓐꓳ ꓟꓳ꓿